ꓜꓲ ꓢꓴ ꓧꓪ ꓧꓪ ꓗꓹ ꓛꓲˍ ꓟ ꓛꓲ ꓠꓬꓲ ꓦ ꓘꓴ ꓗꓪ ꓥ ꓣꓳ ꓪꓴ-ꓢ ꓐꓯ ꓘꓶ ꓬꓰ-ꓢꓴ ꓣꓳ ꓐꓱ ꓶ ꓦꓵꓻ ꓡ ꓟ ꓟꓸ ꓟꓲ ꓔꓯ ꓟꓳꓸ ꓠꓽ ꓠꓲ ꓣꓳ ꓮꓽ ꓙꓵ ꓢꓴ ꓬꓲ ꓖꓳ ꓡꓱ ꓐꓰ ꓮꓽ ꓘꓶꓸ ꓢꓯꓼ ꓪꓽ ꓪꓽ ꓢꓲ ꓠꓯ ꓮꓽ ꓟꓬꓹ ꓕꓱ ꓐꓰ ꓠꓽ ꓠ ꓗꓷ ꓬꓳ ꓥ꓿ ꓖꓳ ꓡꓱ ꓐꓯ ꓥ ꓟꓲ ꓠꓲꓹ ꓟꓲ ꓣꓳ ꓫꓵꓽ ꓫꓬ ꓕꓳ ꓗꓪ ꓙꓳˍ ꓟ ꓟꓸ ꓟꓲ ꓓꓴ ꓓꓴ ꓤ ꓣꓳ ꓢꓲ ꓠꓲ ꓮꓽ ꓙꓵ ꓢꓴ ꓔꓯ ꓙꓻ ꓡꓯꓽ ꓘꓳ ꓠꓲꓹ ꓫꓵˍ ꓟ ꓥ ꓡꓳ꓿ ꓬꓲ ꓪꓴꓸ ꓠꓯ ꓣꓳ ꓚ ꓠ ꓚ ꓟ ꓠ ꓥꓳ ꓡꓰ ꓣꓳ 2024 ꓘꓳꓼ ꓕꓱ ꓟ ꓠꓯ ꓡꓯꓼ ꓫꓵ ꓗꓳꓸ ꓙꓰ ꓔꓬ ꓟ ꓔꓯ ꓣꓳ ꓡꓳꓸ ꓟꓳ ꓪ ꓓꓻ ꓡꓳ ꓟꓽ ꓥ ꓣꓳ꓿ ꓧꓶꓸ ꓙꓬ ꓕꓲ ꓘꓳꓼ ꓗꓪ ꓘꓵꓽ ꓢꓲ ꓟ ꓕꓯ ꓮ ꓡꓲ ꓬꓰˍ ꓟ ꓔꓯ ꓥ ꓟꓲ ꓣꓳ ꓮ ꓟꓶ ꓓꓻ ꓓꓳ ꓡꓰ ꓔꓲ ꓝꓲꓸ ꓟꓶˍ ꓢꓲ ꓟꓽ ꓥ꓿ ꓖꓳ ꓡꓱ ꓥ ꓟꓲ ꓕꓲ ꓑꓸ ꓡꓰ ꓣꓳ ꓕꓲ ꓘꓳꓼ ꓕꓱ ꓡꓱ ꓐꓰ ꓗꓳꓸ ꓡ ꓟ ꓔꓯ ꓡꓳꓸ ꓟꓳ ꓪ ꓡ ꓓꓳ ꓥ꓿ ꓖꓳ ꓡꓱ ꓠꓬꓲ ꓦꓬꓼ ꓠꓬꓲ ꓬꓲ ꓝꓲꓸ ꓬꓲ ꓙꓵꓹ ꓠꓯ ꓟꓽ ꓥ꓿ ꓕꓲ ꓠꓬꓲ ꓗꓸ ꓠꓯꓸ ꓕꓲ ꓠꓬꓲ ꓗꓳꓸ ꓙꓰ ꓔꓬ ꓡꓳ꓿ ꓕꓲ ꓠꓬꓲ ꓗꓸ ꓠꓯꓸ ꓕꓲ ꓠꓬꓲ ꓗꓳꓸ ꓙꓰ ꓔꓬ ꓡꓳ ꓥ꓿ ꓚꓬꓹ ꓠꓯ ꓚꓰꓼ ꓔ ꓡꓳ ꓫꓵꓽ ꓚꓰꓼ ꓫꓵꓽ ꓥ ꓟꓲ ꓣꓳ ꓟꓴꓽ ꓕꓲ ꓟꓴꓽ ꓡꓰ ꓕꓲ ꓟꓴꓽ ꓥ ꓟꓲ ꓥꓳ ꓡꓰ ꓧꓶꓸ ꓙꓬ ꓟ ꓡꓰ ꓐꓰ ꓠꓽ ꓠꓲ ꓟꓽ ꓗꓷ ꓬꓳ꓿ ꓕꓲ ꓠꓬꓲ ꓗꓸ ꓕꓲ ꓠꓬꓲ ꓑꓶꓸ ꓡꓰ ꓔꓬ ꓟ ꓔꓯ ꓡꓳꓸ ꓟꓳ ꓪ ꓓꓻ ꓡꓳ꓿ ꓧꓶꓸ ꓙꓬ ꓠꓯ ꓕꓱ ꓕꓲ ꓘꓴꓸ ꓗꓪ ꓦꓲ ꓟꓽ ꓙꓳˍ ꓐꓰ ꓡꓰ ꓮ ꓟꓶ ꓠꓽ ꓠꓲ ꓦꓲ ꓖꓶ ꓙꓳ ꓡꓳ ꓥ꓿ ꓕꓱ ꓟ ꓠꓽ ꓠꓲ ꓕꓱ ꓡꓱ ꓦꓬꓼ ꓠꓬꓲ ꓠꓽ ꓟꓲ ꓙꓬ ꓢꓴ ꓗꓪ ꓕꓲ ꓙꓰ ꓔꓬ ꓟ ꓬꓲ ꓢꓷꓸ ꓡꓰ ꓓꓴ ꓥꓳ꓿ ꓝꓮꓲ ꓕꓲ ꓫꓵꓽ ꓠꓯ ꓣꓳ ꓤ ꓠꓴ ꓤ ꓐꓴ ꓥ ꓟꓲ ꓣꓳ ꓗꓳꓸ ꓡ ꓟ ꓗꓪ ꓣꓳ ꓩꓰ-ꓢꓲ-ꓐꓴ ꓗꓪ ꓡ ꓥ ꓣꓳ ꓕꓳ ꓗꓪ ꓡ ꓬꓲ ꓙꓱꓽ ꓓꓱꓽ ꓦ ꓟ ꓗꓪ ꓔꓱꓹ ꓠꓬꓲ ꓕꓯ ꓣꓳ ꓤ ꓠꓽ ꓐꓳ ꓐꓳˍ ꓐꓰ ꓡꓱꓸ ꓡꓱˍ ꓐꓰ ꓠꓲ ꓥꓳ ꓡꓰ ꓮꓽ ꓘꓶꓸ ꓠꓬꓲ ꓠ ꓠꓽ ꓣꓳ ꓕꓱ ꓡꓱ ꓐꓰ ꓟꓳꓻˍ ꓖꓳ ꓡꓱ ꓐꓯ ꓥ ꓟꓲ ꓮ ꓟꓶ ꓠꓽ ꓠꓲ ꓧꓶꓸ ꓙꓬ ꓡꓰ ꓐꓰ ꓟꓽ ꓗꓷ ꓬꓰ ꓪ꓿ ꓣꓳ ꓤ ꓠꓴ ꓥ ꓟꓲ ꓥ ꓕꓱ ꓡꓱ ꓪꓴꓽ ꓡ ꓔꓬ ꓤ ꓖꓴ ꓡꓯꓸ ꓣꓳ ꓕꓲ ꓢꓴ ꓡꓰ ꓟꓴ ꓢꓴ ꓡꓰ ꓙꓳ ꓬꓰ ꓥ ꓕꓲ ꓐꓱ ꓤ ꓠꓴ ꓠꓽ ꓠꓲ ꓕꓱ ꓡꓱ ꓐꓰ ꓪꓴꓽ ꓡ ꓔꓬ ꓟ ꓔꓯ ꓣꓳ ꓕꓱ ꓐꓰ ꓡꓳꓸ ꓟꓳ ꓪ ꓓꓻ ꓡꓳ꓿ ꓖꓳ ꓟ ꓡꓰ ꓐꓰ ꓠꓲꓹ ꓟꓲ ꓣꓳ ꓕꓱ ꓗꓪ ꓔꓬ ꓢꓴ ꓥ ꓠꓯ ꓘꓴꓽ ꓗꓪ ꓔꓬ ꓢꓴ ꓟꓽ ꓥ ꓣꓳ ꓕꓲ ꓣꓳ ꓡꓰ ꓕꓲ ꓣꓳ ꓥ ꓟꓲ ꓣꓳ ꓤꓶꓻ ꓦꓬꓼ ꓠꓬꓲ ꓥ ꓟꓲ ꓕꓲ ꓠꓬꓲ ꓗꓸ ꓠꓯꓸ ꓕꓲ ꓠꓬꓲ ꓢꓴ ꓡꓰ ꓔꓬ ꓟ ꓟꓳꓽ ꓡꓰ ꓔꓬ ꓟ ꓢꓯꓼ ꓐꓽ ꓡꓰ ꓔꓬ ꓟ ꓔꓯ ꓣꓳ ꓕꓱ ꓡꓱ ꓐꓰ ꓧꓪꓸ ꓛꓲ ꓓꓴ ꓙꓳˍ ꓡꓳ ꓥ꓿ ꓮ ꓡꓲ ꓐꓯ ꓠꓯ ꓟꓸ ꓟꓲ ꓚ ꓒ ꓕꓳ 3 ꓕꓱ 1 ꓝꓲꓸ ꓗꓪ ꓐꓯ ꓔ ꓟ ꓡꓰ ꓐꓰ ꓥꓳ ꓡꓰ ꓟꓴꓽ ꓪꓴꓽ ꓠꓯꓸ ꓘꓪ ꓙꓳˍ ꓟ ꓥ ꓕ ꓑꓳꓸ ꓐꓱ ꓶ ꓠꓲ ꓬꓲ ꓝꓲꓸ ꓬꓲ ꓙꓵꓹ ꓙꓳˍ ꓡꓳ ꓚꓰ ꓔ ꓥ ꓐꓰ ꓐꓯˍ ꓡꓳ ꓥꓳ ꓡꓰ ꓦꓵꓻ ꓝꓲꓸ ꓫꓵꓻ ꓝꓲꓸ ꓥꓳ ꓡꓰ ꓕꓱ ꓡꓱ ꓙꓳˍ ꓥ ꓐꓯ ꓖꓳ ꓟ ꓡꓰ ꓐꓰ ꓥꓳ ꓥ ꓣꓳ ꓦꓬꓼ ꓠꓬꓲ ꓕꓱ ꓟ ꓣꓳ ꓟꓲ ꓠꓯ ꓗꓪ ꓔꓬ ꓕꓯ ꓠꓯ ꓦꓬꓼ ꓠꓬꓲ ꓕꓱ ꓟ ꓕꓲ ꓠꓬꓲ ꓗꓸ ꓕꓲ ꓟꓲꓸ ꓙꓬ ꓙꓰ ꓔꓬ ꓟ ꓥ ꓡꓳ ꓥ꓿ ꓖꓳ ꓡꓱ ꓠꓬꓲ ꓠꓲꓹ ꓟꓲ ꓕꓲ ꓡꓰ ꓐꓰ ꓪꓴ-ꓢ ꓐꓯ ꓘꓶꓽ ꓗꓪ ꓐꓰ ꓙꓻ ꓡꓯꓽ ꓘꓳ ꓠꓲꓹ ꓫꓵˍ ꓟ ꓟꓸ ꓟꓲ ꓠꓯ ꓟꓸ ꓟꓲ ꓚ ꓒ ꓕꓳ 12 ꓕꓱ 1 ꓝꓲꓸ ꓗꓪ ꓐꓰ 4 ꓝꓲꓸ ꓗꓪ ꓙꓳˍ ꓟ ꓟꓸ ꓟꓲ ꓓꓴ ꓓꓴ ꓤ ꓕꓲ ꓟ ꓔꓯ ꓙꓳ ꓢꓲ ꓠꓲ ꓮꓽ ꓙꓵ ꓢꓴ ꓐꓰ ꓙꓻ ꓡꓯꓽ ꓘꓳ ꓠꓲꓹ ꓫꓵˍ ꓟ ꓥ ꓡꓳ꓿ ꓟꓸ ꓟꓲ ꓚ ꓒ ꓕꓳ ꓶ 12 ꓕꓱ 1 ꓝꓲꓸ ꓗꓪ ꓐꓰ 4 ꓝꓲꓸ ꓥꓪ ꓚꓲ ꓛꓬ ꓠꓲ ꓵ ꓩꓴ ꓡ ꓥꓳ꓿ ꓛꓳ ꓡꓯꓸ ꓐꓴ ꓠꓴ ꓪꓽ ꓔꓯ ꓚꓰꓼ ꓢꓴ ꓢꓲ ꓒꓽ ꓔꓯ ꓝꓲ ꓔ꓿ ꓟꓽ ꓥ ꓠꓬ ꓥꓶˍ ꓟ ꓦꓬꓼ ꓠꓬꓲ ꓛꓲ ꓡ ꓕꓯ ꓥꓪ ꓠꓴꓽ ꓠꓽ ꓗꓹ ꓛꓲ ꓟꓽ ꓪ ꓡꓰꓳ ꓐꓰ ꓐꓯ ꓠ ꓗꓷ ꓡꓰˍ ꓥꓳ꓿ ꓟꓲꓽ ꓟꓲ ꓦ ꓐ ꓐꓰ ꓗꓴ ꓤ ꓟꓽ ꓠꓯ ꓡꓲ ꓕꓯ ꓡꓰ ꓟꓶꓽ ꓦ ꓦ ꓗꓸ ꓠꓯꓸ ꓟꓴ ꓗꓴꓸ ꓝꓮꓲ ꓟꓽ ꓢꓴꓸ ꓡ ꓕꓯ ꓡꓰ ꓠꓴ ꓪꓽ ꓔꓯ ꓚꓰꓼ ꓢꓴ ꓪꓴ-ꓢ ꓔꓯ ꓓꓴꓽ ꓙꓽ ꓔ꓿ ꓮ ꓡꓲꓳ ꓐꓯ ꓠꓬ ꓠꓴ ꓪꓽ ꓠꓽ ꓟꓳꓽ ꓡꓰ ꓢꓲ ꓛꓲ ꓒꓯꓹ ꓡꓯꓼ ꓒꓯꓹ ꓢꓯꓼ ꓐꓽ ꓡꓰˍ ꓥꓳ꓿ ꓢꓴꓽ ꓛꓲˍ ꓟꓲ ꓡꓱꓹ ꓗꓷ ꓖꓴˍ ꓥꓳ꓿ ꓟꓬ ꓢꓶꓽˍ ꓟꓲ ꓟꓽ ꓟꓳꓻ ꓗꓷ ꓡꓰˍ ꓥꓳ꓿ ꓠꓴ ꓠꓸ ꓑꓳˍ ꓟꓲ ꓐꓳꓽ ꓡꓰ ꓢꓲ ꓠꓯꓹ ꓟꓶ ꓢꓯꓼ ꓐꓰ ꓟꓴꓽ ꓖꓪꓽ ꓖꓪ ꓢꓯꓼ ꓟꓲ ꓟꓽ ꓑ ꓙꓽ ꓗꓷ ꓡꓰˍ ꓥꓳ꓿ ꓟꓸ ꓟꓲ ꓕꓱ ꓟ ꓘꓴꓽ ꓠꓯꓸ ꓗꓪ ꓣꓳ ꓡꓳꓸ ꓟꓳꓻ ꓪ ꓓꓻˍ ꓟ ꓠꓯ ꓥ ꓢꓴ ꓑꓹ ꓐꓯˍ ꓟ ꓡꓰ ꓐꓰ ꓥ ꓦꓬꓼ ꓠꓬꓲ ꓠꓯ ꓕꓱ ꓐꓰ ꓗꓳꓸ ꓙꓰ ꓔꓬ ꓟ ꓡꓰ ꓐꓰ ꓥ ꓡꓳ꓿ ꓥ ꓖꓳ ꓡꓱ ꓠꓬꓲ ꓕꓱ ꓗꓪ ꓬꓲ ꓪꓴꓸ ꓗꓪ ꓕꓲ ꓝꓲꓸ ꓗꓪ ꓐꓯ ꓔ ꓛꓳ ꓡꓯꓸ ꓐꓴ ꓐꓰ ꓕꓱ ꓡꓱ ꓐꓰ ꓐꓯ ꓔ ꓡꓳ꓿ ꓥꓳ ꓡꓰ ꓛꓳ ꓡꓯꓸ ꓐꓰ ꓐꓯ ꓔ ꓡꓳ꓿ ꓣꓳ ꓕꓱ ꓗꓪ ꓔꓬ ꓢꓴ ꓮꓽ ꓟ ꓥ ꓟꓲ ꓛꓳ ꓡꓯꓸ ꓦꓬꓼ ꓠꓬꓲ ꓕꓱ ꓟ ꓔꓯ ꓟꓽ ꓗꓳꓸ ꓪ ꓠꓬꓲ ꓢꓴ ꓟꓽ ꓗꓳꓸ ꓠꓬꓲ ꓢꓴ ꓕꓲ ꓣꓳˍ ꓟꓲ ꓟꓽ ꓙꓳ ꓥ꓿ ꓚꓬꓹ ꓕꓱ ꓗꓪ ꓤ ꓠꓴ ꓤ ꓤ ꓕꓲ ꓠꓬꓲ ꓢ ꓣꓳ ꓔꓬ ꓟ ꓕꓲ ꓜꓴ ꓥ ꓡ ꓠꓹ ꓟ ꓕꓲ ꓢꓴ ꓗꓪ ꓬꓲ ꓪꓽ ꓥ ꓟꓲ ꓛꓳ ꓡꓯꓸ ꓙꓵ ꓛꓳ ꓡꓯꓸ ꓤꓶ ꓕꓱ ꓟ ꓔꓯ ꓗꓳꓸ ꓠ ꓗꓹ ꓢꓴˍ ꓡꓰ ꓥ ꓡꓳ꓿ ꓥꓳ ꓡꓰ ꓖꓳ ꓕꓯ ꓕꓱ ꓗꓪ ꓠꓽ ꓠꓲ ꓛꓳ ꓡꓯꓸ ꓐꓴ ꓔꓯ ꓬꓲꓼ ꓠꓲꓹ ꓖꓶ ꓔ ꓟ ꓐꓯ ꓘꓶ ꓠꓽ ꓠꓲ ꓟꓽ ꓥ꓿ ꓮ ꓡꓲ ꓫꓵꓽ ꓕꓲ ꓟ ꓥ ꓐꓯ ꓕꓯ ꓛꓳ ꓡꓯꓸ ꓐꓴ ꓠꓽ ꓠꓲ ꓢꓯꓼ ꓙꓳˍ ꓟ ꓝꓲ ꓥꓳ ꓡꓰ ꓬꓲ ꓪꓽ ꓙꓲ ꓠꓲꓹ ꓫꓸ ꓟ ꓙꓲ ꓠꓲꓹ ꓫꓸ ꓟ ꓗꓪ ꓙꓲ ꓪ ꓓꓻˍ ꓟ ꓝꓲ ꓬꓲ ꓪꓽ ꓢꓯꓼ ꓕꓴ ꓠꓲꓹ ꓫꓸ ꓪ ꓡꓰ ꓢꓯꓼ ꓕꓴ ꓪ ꓓꓻˍ ꓟ ꓬꓲ ꓝꓲ ꓕꓲ ꓝꓲ ꓥ ꓡꓳ꓿ ꓖꓳ ꓡꓱ ꓠꓲ ꓬꓲ ꓪꓽ ꓔꓯ ꓥ ꓪꓴ-ꓢ ꓠꓽ ꓠꓲ ꓬꓲ ꓪꓽ ꓢꓯꓼ ꓙꓳˍ ꓟ ꓝꓲ ꓗꓪ ꓠꓽ ꓪꓴ-ꓢ ꓔꓯ ꓓꓴꓽ ꓙꓽ ꓔ ꓚꓵ ꓔ ꓠ ꓗꓹ ꓡꓳ꓿ ꓥ ꓖꓳ ꓟ ꓡꓰ ꓐꓰ ꓕꓲ ꓡꓰ ꓣꓳ ꓛꓳ ꓟꓳ ꓥ ꓟꓲ ꓥ ꓡꓳ꓿ ꓥ ꓣꓳ ꓐꓴ ꓥ ꓟꓲ ꓥ ꓢꓯꓼ ꓟꓽ ꓐꓽ ꓡꓰ ꓢꓰꓽ ꓕꓯ ꓡꓰ ꓥꓳ ꓡꓰ ꓖꓰ ꓗꓪ ꓟ ꓗꓪ ꓖꓰ ꓟꓽ ꓗꓴꓸ ꓐꓰ ꓟꓽ ꓗꓷ ꓡꓰ ꓢꓰꓽ ꓕꓯ ꓡꓰ ꓟꓽ ꓥ ꓡꓴ ꓟꓽ ꓐ ꓡ ꓟ ꓦꓬꓼ ꓠꓬꓲ ꓗꓪ ꓟꓽ ꓛꓲ ꓡ ꓫꓵꓽ ꓕꓯ ꓡꓰ ꓦꓬꓼ ꓠꓬꓲ ꓖꓴ ꓫꓵꓽ ꓥꓳ ꓡꓰ ꓣꓳ ꓔꓯ ꓟꓽ ꓔꓳꓹ ꓙꓳ ꓢꓲ ꓟꓲ ꓙꓬ ꓣꓳ ꓠꓽ ꓠꓲ ꓮ ꓡꓲ ꓬꓰ ꓠ ꓗꓹ ꓡ ꓐꓯ ꓕꓯ ꓠꓯ ꓟꓽ ꓥ ꓪꓴꓸ ꓟꓽ ꓗꓹ ꓠꓯ ꓠꓽ ꓠꓲ ꓮ ꓡꓲ ꓬꓰ ꓠ ꓗꓹ ꓡ ꓐꓯ ꓕꓯ ꓠꓲ ꓚꓰꓼ ꓢꓴ ꓢꓲ ꓒꓽ ꓔꓯ ꓝꓲ ꓔ ꓠ ꓗꓹ ꓡꓳ꓿ ꓥ ꓚꓰꓼ ꓢꓴ ꓢꓲ ꓒꓽ ꓔꓯ ꓝꓲ ꓔ ꓠ ꓗꓹ ꓡꓳ ꓐꓯ ꓟ ꓗꓪ ꓐꓰ ꓬꓲ ꓕꓲ ꓟꓳ ꓚꓰꓼ ꓢꓴ ꓢꓲ ꓒꓽ ꓔꓯ ꓝꓲ ꓔ ꓐꓯ ꓟ ꓕꓲ ꓟꓳ ꓗꓪ ꓐꓰ ꓗꓷ ꓢꓲ ꓠꓲ ꓪꓴꓸ ꓕꓽ ꓣꓳ ꓠꓽ ꓠꓲ ꓮ ꓡꓲ ꓐꓰ ꓚꓰꓼ ꓢꓴ ꓢꓲ ꓒꓽ ꓔꓯ ꓝꓲ ꓔ ꓠꓯꓹ ꓡ ꓐꓯ ꓟ ꓗꓪ ꓐꓰ ꓕꓲ ꓐꓰ ꓙꓽ ꓡꓯꓽ ꓘꓳ ꓙꓰˍ ꓥꓳ꓿ ꓬꓲ ꓪꓴꓸ ꓕꓲ ꓘꓶꓽ ꓠꓯ ꓫꓸ ꓟꓳˍ ꓟ ꓠꓲꓹ ꓟ ꓗꓪ ꓐꓰ ꓥꓳ ꓡꓰ ꓣꓳ ꓔꓯ ꓚꓰꓼ ꓢꓴ ꓢꓲ ꓒꓽ ꓔꓯ ꓚꓵ ꓔ ꓠ ꓗꓹ ꓡꓳ꓿ ꓣꓳ ꓕꓲ ꓠꓬꓲ ꓡꓰ ꓕꓲ ꓠꓬꓲ ꓣꓳ ꓛꓳ ꓙꓳ ꓣꓱꓽ ꓬꓯꓼˍ ꓟ ꓘꓴ ꓠꓯꓸ ꓗꓪ ꓥꓳ ꓡꓰ ꓣꓳ ꓠꓽ ꓠꓲ ꓫꓸ ꓟꓳˍ ꓟ ꓠꓲꓹ ꓟ ꓘꓴ ꓠꓯꓸ ꓗꓪ ꓐꓰ ꓥꓳ ꓡꓰ ꓣꓳ ꓠꓽ ꓠꓲ ꓣꓳ ꓔꓯ ꓚꓰꓼ ꓢꓴ ꓢꓲ ꓒꓽ ꓔꓯ ꓣꓳ ꓓꓴꓽ ꓙꓽ ꓛꓲ ꓝꓲ ꓠꓽ ꓔ ꓥ ꓟ ꓥ꓿ ꓕꓲ-ꓢ-ꓡꓳ-ꓠꓬ ꓕꓳ 5 ꓕꓱ 18 ꓝꓲꓸ ꓗꓪ ꓣꓳ ꓮ ꓕꓯ ꓟꓴ ꓕꓯ ꓑ ꓙꓽ ꓟ ꓡꓰ ꓐꓰ ꓥꓳ ꓡꓰ ꓮꓸ ꓫꓵ ꓗꓪ ꓟꓲ ꓪꓴ-ꓢ ꓔꓯ ꓫꓸ ꓟꓳ ꓙꓳ ꓥꓳ ꓡꓰ ꓮ ꓡꓲ ꓐꓯ ꓕꓱ ꓡꓱ ꓬꓰˍ ꓟ ꓠꓯ ꓙꓲ-ꓢꓴ ꓠꓯꓸ ꓗꓪ ꓠꓴ ꓪꓽ ꓐꓱ ꓶ ꓪꓴ-ꓢ ꓠꓲꓹ ꓡꓶꓽ ꓥ ꓡꓳ ꓐꓰ ꓕꓱ ꓡꓱ ꓐꓰ ꓐꓯ ꓔ ꓟ ꓡꓰ ꓐꓰ ꓥ ꓳ꓿ ꓖꓳ ꓡꓱ ꓠꓬꓲ ꓣꓳ ꓠꓻ ꓐꓽ ꓕꓲ ꓠꓽ ꓠꓲ ꓣꓳ ꓔꓯ ꓢꓯꓼ ꓟꓯ ꓚ ꓟꓶ ꓝꓲˍ ꓟ ꓥꓳ ꓡꓰ ꓢꓲ ꓒꓽ ꓬꓰ-ꓢꓴ ꓣꓳ ꓐꓱ ꓶ ꓡ ꓢꓲ ꓣꓳ ꓐꓱ ꓫꓵꓻ ꓙ ꓗꓷ ꓟ ꓕꓱ ꓟ ꓑꓶꓸ ꓓꓴ ꓠꓻ ꓐꓽ ꓕꓲ ꓣꓳ ꓪꓴ-ꓢ ꓔꓯ ꓫꓸ ꓟꓳ ꓙꓲꓽ ꓙꓳˍ ꓟ ꓠꓯ ꓣꓳ ꓔꓯ ꓢꓯꓼ ꓟꓯ ꓚ ꓟꓶ ꓠꓹ ꓟ ꓬꓲ ꓚꓱꓹ ꓕꓲ ꓐꓰ ꓫꓬꓹ ꓖꓶ ꓡ ꓠꓲ ꓪꓴ-ꓢ ꓔꓯ ꓫꓸ ꓟꓳ ꓠ ꓗꓹ ꓡꓳ꓿ ꓥꓳ ꓡꓰ ꓣꓳ ꓠꓲꓹ ꓟ ꓘꓴ ꓠꓯꓸ ꓗꓪ ꓮ ꓕꓯ ꓥ ꓟꓲ ꓝꓮꓲ ꓠꓯ ꓣꓳ ꓕꓲ ꓦꓲ ꓡ ꓛꓳ ꓑꓶꓸ ꓓꓴ ꓥ ꓟꓲ ꓟꓽ ꓥ ꓣꓳ ꓗꓳꓸ ꓡ ꓟ ꓕꓲ ꓘꓳꓼ ꓥ ꓟꓲ 2024 ꓘꓳꓼ ꓥ ꓟꓲ ꓖꓳ ꓡꓱ ꓓꓴ ꓬꓰ ꓪ꓾ 2025 ꓘꓳꓼ ꓗꓪ ꓥ ꓟꓲ ꓡꓯꓼ ꓫꓵ ꓮ ꓟꓶ ꓮ ꓠꓬ ꓠꓬꓲ ꓟꓽ ꓥ ꓕꓽ ꓠꓲ ꓓꓴ ꓡ ꓟꓽ ꓥ꓿ ꓖꓳ ꓡꓱ ꓠꓲ ꓣꓳ ꓗꓳꓸ ꓡ ꓟ ꓘꓴ ꓠꓯꓸ ꓗꓪ ꓥꓳ ꓡꓰ ꓣꓳ ꓕꓲ ꓦꓲ ꓡ ꓛꓳ ꓔꓯ ꓥ ꓟꓲ ꓣꓳ ꓠꓽ ꓠꓲ ꓫꓸ ꓟꓳ ꓠꓬ ꓥ ꓠꓯ ꓣꓳ ꓕꓲ ꓦꓲ ꓡ ꓛꓳ ꓑꓶꓸ ꓓꓴ ꓪꓴ-ꓢ ꓔꓯ ꓥ ꓟꓲ ꓫꓸ ꓟꓳ ꓠꓬ꓾ ꓣꓳ ꓦꓲ ꓢꓲ ꓒꓽ ꓑꓶꓸ ꓓꓴ ꓪꓴ-ꓢ ꓔꓯ ꓫꓸ ꓟꓳ ꓠꓬ꓾ ꓣꓳ ꓦꓲ ꓢꓲ ꓟ ꓑꓶꓸ ꓓꓴ ꓥ ꓠꓯ ꓣꓳ ꓔꓯ ꓪꓴ-ꓢ ꓬꓲ ꓖꓶ ꓡ ꓟ ꓤ ꓫꓴꓸ ꓤ ꓠꓴ ꓑꓶꓸ ꓓꓴ ꓥ ꓟꓲ ꓪꓴ-ꓢ ꓔꓯ ꓫꓸ ꓟꓳ ꓐꓳ ꓟꓳ ꓠꓬ ꓡ꓿ ꓥꓳ ꓡꓰ ꓖꓳ ꓡꓱ ꓠꓲ ꓙꓳ ꓠꓲ ꓣꓳ ꓕꓲ ꓦꓲ ꓡ ꓞꓳ ꓑꓶꓸ ꓓꓴ ꓥ ꓟꓲ ꓪꓴ-ꓢ ꓔꓯ ꓠꓲꓹ ꓟ ꓘꓴ ꓠꓯꓸ ꓗꓪ ꓮ ꓕꓯ ꓥ ꓟꓲ ꓫꓸ ꓟꓳ ꓗꓷ ꓟ ꓠꓲꓹ ꓟ ꓗꓪ ꓐꓰ ꓣꓳ ꓔꓯ ꓚꓰꓼ ꓢꓴ ꓪꓴ-ꓢ ꓔꓯ ꓓꓴꓽ ꓙꓽ ꓚꓵ ꓔ ꓠ ꓗꓹ ꓡꓳ꓿ ꓥ ꓝꓮꓲ ꓕꓲ ꓫꓵꓽ ꓠꓽ ꓠꓲ ꓣꓳ ꓗꓳꓸ ꓡ ꓟ ꓕꓲ ꓘꓳꓼ ꓘꓴ ꓠꓯꓸ ꓗꓪ ꓥꓳ ꓡꓰ ꓬꓲ ꓪꓴꓸ 2024 ꓘꓳꓼ ꓕꓲ ꓠꓬꓲ ꓗꓪ ꓐꓰ ꓮ ꓟꓶ 12 ꓦ ꓖꓶ ꓛꓲ ꓡꓳ꓿ ꓥꓳ ꓡꓰ ꓕꓲ ꓠꓬ ꓠꓬꓲ ꓟ ꓘꓴ ꓠꓯꓸ ꓗꓪ ꓥ ꓟꓲ ꓣꓳ ꓪꓴ-ꓢ ꓟꓬꓱꓽ ꓗꓪ ꓣꓳ ꓕꓲ ꓣꓳ ꓡꓰ ꓕꓲ ꓣꓳ ꓕꓲ ꓗꓪ ꓔꓬ ꓢꓴ ꓠꓯ ꓟꓽ ꓣꓳ ꓙ ꓠꓬꓲ ꓢꓴ ꓠꓯ ꓕꓲ ꓣꓳ ꓡꓰ ꓟꓽ ꓠꓬ ꓐꓷˍ ꓥꓳ ꓟꓽ ꓥ꓿ ꓖꓳ ꓡꓱ ꓠꓲ ꓣꓳ ꓪꓴ-ꓢ ꓔꓯ ꓫꓸ ꓟꓳ ꓠ ꓗꓹ ꓟ ꓕꓲ ꓑꓶꓸ ꓠꓱꓸ ꓐꓯ ꓕꓲ ꓑꓶꓸ ꓟ ꓥ ꓠꓽ ꓠꓲ ꓥꓳ ꓡꓰ ꓣꓳ ꓪꓴ-ꓢ ꓟꓬꓱꓽ ꓗꓪ ꓕꓲ ꓑꓶꓸ ꓕꓲ ꓡꓯꓼ ꓗꓪ ꓣꓳ ꓙ ꓪ ꓟ ꓑꓶꓸ ꓓꓴ ꓣꓳ ꓪꓴ-ꓢ ꓔꓯ ꓥ ꓟꓲ ꓫꓸ ꓟꓳ ꓪ ꓡꓰ ꓝꓲ ꓟꓽ ꓥ꓿ ꓝꓮꓲ ꓣꓳ ꓮ ꓟꓶ ꓢ ꓢꓯꓼ ꓕꓴ ꓣꓳ ꓙ ꓟꓶˍ ꓟ ꓡꓰ ꓐꓰ ꓡ ꓠꓹ ꓟ ꓟꓲ ꓕꓯꓽ ꓢꓲ ꓗꓪ ꓥ ꓟꓲ ꓥꓳ ꓡꓰ ꓪꓴ-ꓢ ꓟꓬꓱꓽ ꓗꓪ ꓪ ꓜꓲ ꓣꓳ ꓙ ꓐ ꓡ ꓠꓹ ꓟ ꓪꓴ-ꓢ ꓔꓯ ꓶꓼ ꓓꓰꓽ ꓢꓲ ꓪꓴ-ꓢ ꓔꓯ ꓫꓸ ꓟꓳ ꓐ ꓡ ꓝꓲ ꓥꓪ꓿ ꓝꓮꓲ ꓠꓯ ꓕꓲ ꓟ ꓠꓯ ꓣꓳ ꓛꓳꓽ ꓒꓯꓹ ꓛꓳꓽ ꓤ ꓑꓶꓸ ꓓꓴ ꓥ ꓟꓲ ꓣꓳ ꓪꓴ-ꓢ ꓔꓯ ꓫꓸ ꓟꓳ ꓠꓬ ꓥ ꓠꓯ ꓣꓳ ꓛꓳꓽ ꓒꓯꓹ ꓛꓳꓽ ꓤ ꓔꓯ ꓥ ꓟꓲ ꓣꓳ ꓫꓸ ꓟꓳ ꓠꓬ ꓕꓲ ꓟ ꓥ ꓟꓲ ꓣꓳ ꓥꓳ ꓡꓰ ꓣꓳ ꓢꓯꓸ ꓔꓬ ꓟ ꓘꓴ ꓠꓯꓸ ꓗꓪ ꓣꓳ ꓔꓯ ꓚꓰꓼ ꓢꓴ ꓢꓲ ꓒꓽ ꓥꓳ ꓡꓰ ꓢꓲ ꓒꓽ ꓔꓯ ꓣꓳ ꓚꓵ ꓔ ꓟ ꓬꓲ ꓢꓲ ꓡꓲ ꓓꓴ ꓠꓯ ꓥꓳ ꓡꓰ ꓠꓴ ꓥ ꓥꓳ ꓡꓰ ꓕꓱ ꓡꓱ ꓫꓸ ꓟꓳ ꓡꓯ ꓘꓳ꓾ ꓠꓴ ꓑꓶꓸ ꓓꓴ ꓪꓴ-ꓢ ꓔꓯ ꓫꓸ ꓟꓳ꓾ ꓥ ꓑꓶꓸ ꓓꓴ ꓪꓴ-ꓢ ꓔꓯ ꓫꓸ ꓟꓳ ꓕꓱ ꓡꓱ ꓐꓰ ꓬꓲꓻ ꓙꓲ ꓙꓳˍ ꓟ ꓔꓯ ꓣꓳ ꓡꓳꓸ ꓟꓳ ꓪ ꓓꓻˍ ꓡꓳ꓿ ꓝꓮꓲ ꓠꓬ ꓟꓽ ꓥ ꓕꓲ ꓘꓳꓼ ꓡꓱꓸ ꓗꓪ ꓗꓳꓸ ꓡ ꓟ ꓗꓪ ꓐꓰ ꓮ ꓟꓶ ꓗꓪ ꓛꓲ ꓪꓴ-ꓢ ꓣꓳ ꓔꓯ ꓧꓪꓸ ꓧꓪ ꓥꓳ ꓡꓰ ꓠꓸ ꓤ ꓒꓯꓼ ꓙꓳ ꓔꓳꓹ ꓙꓳ ꓐꓯ ꓥ ꓟꓲ ꓣꓳ ꓔꓯ ꓟꓯꓸ ꓟꓽ ꓘꓴ ꓟꓽ ꓗꓷ ꓡꓰ ꓗꓪ ꓛꓲ ꓛꓲ ꓪꓴ-ꓢ ꓣꓳ ꓔꓯ ꓕꓱ ꓐꓰ ꓡꓳꓸ ꓙ ꓧꓳꓽ ꓙ ꓑꓮꓳ ꓙ ꓖꓶ ꓡ ꓟ ꓑꓶꓸ ꓓꓴ ꓪꓴ-ꓢ ꓔꓯ ꓫꓸ ꓟꓳ ꓠꓲꓹ ꓗꓪ ꓐꓰ ꓥ ꓪꓴ-ꓢ ꓔꓯ ꓫꓸ ꓟꓳ ꓙꓲꓽ ꓙꓳˍ ꓡꓳ꓿ ꓥ ꓮ ꓡꓲꓳ ꓐꓯ ꓠꓯ ꓠꓬꓲ ꓘꓳ ꓡꓱ ꓕꓱ ꓕꓳ 12 ꓕꓱ 9 ꓝꓲꓸ ꓗꓪ ꓒꓳ-ꓡꓳ ꓔꓯ ꓥꓳ ꓡꓰ ꓐꓯ ꓟꓸ ꓖꓶˍ ꓟ ꓐꓯ ꓘꓶ ꓕꓲ ꓘꓶ ꓠꓽ ꓠꓲ ꓡꓰ ꓥ ꓔꓯ ꓥꓪ ꓣꓱꓽ ꓛꓰ ꓠꓯ ꓠꓴ ꓪꓽ ꓠꓴ ꓐꓱ ꓶ ꓡꓳꓼˍ ꓡꓳ ꓐꓰ ꓕꓱ ꓡꓱ ꓐꓯˍ ꓥꓳ꓿ ꓖꓳ ꓟ ꓡꓰ ꓐꓰ ꓪꓴ-ꓢ ꓬꓲ ꓣꓱꓽ ꓛꓰ ꓠꓽ ꓣꓳ ꓮꓽ ꓙꓵ ꓢꓴ ꓐꓱ ꓶ ꓬꓲ ꓖꓳ ꓡꓱ ꓡꓳꓼˍ ꓥ ꓟꓳ ꓥ꓿ ꓖꓳ ꓡꓱ ꓠꓬꓲ ꓣꓳ ꓪꓴ-ꓢ ꓣꓳ ꓔꓯ ꓖꓶ ꓡ ꓟ ꓣꓱꓽ ꓛꓰ ꓥꓳ ꓡꓰ ꓐꓲ ꓜꓲꓼˍ ꓟ ꓣꓱꓽ ꓛꓰ ꓕꓱ ꓟ ꓑꓶꓸ ꓓꓴ ꓣꓳ ꓕꓲ ꓫꓵꓽ ꓡꓰ ꓕꓲ ꓫꓵꓽ ꓗꓪ ꓠꓱꓸ ꓐꓯꓼ ꓠꓽ ꓠꓲ ꓮꓽ ꓟꓬꓹ ꓙꓳˍ ꓟ ꓥ꓿ ꓖꓳ ꓡꓱ ꓥ ꓟꓲ ꓠꓬꓲ ꓢ ꓫꓵꓽ ꓗꓪ ꓐꓰ ꓣꓳ ꓕꓱ ꓡꓱ ꓐꓰ ꓓꓴꓽ ꓙꓽ ꓢꓲ ꓠꓲꓹ ꓟ ꓘꓳ ꓠꓯꓸ ꓗꓪ ꓕꓱ ꓐꓰ ꓝꓲ ꓔ ꓢꓲ ꓪꓴ-ꓢ ꓔꓯ ꓫꓸ ꓟꓳˍ ꓟ ꓠꓲꓹ ꓟ ꓗꓪ ꓐꓰ ꓣꓳ ꓔꓯ ꓚꓰꓼ ꓢꓴ ꓪꓴ-ꓢ ꓔꓯ ꓝꓲ ꓔ ꓠꓹ ꓟ ꓥ ꓡꓳ꓿ ꓝꓮꓲ ꓠꓬꓲ ꓟ ꓕꓲ ꓟ ꓥꓳ ꓡꓰ ꓣꓳ ꓚꓰꓼ ꓢꓴ ꓢꓲ ꓒꓽ ꓔꓯ ꓮ ꓡꓲ ꓐꓰ ꓝꓲ ꓔ ꓠꓲ ꓠ ꓗꓹ ꓡ ꓐꓰ ꓕꓯ ꓠꓯ ꓪꓴ-ꓢ ꓔꓯ ꓙꓳ ꓒꓴˍ ꓟ ꓠꓲꓹ ꓟ ꓗꓪ ꓐꓰ ꓣꓳ ꓔꓯ ꓚꓰꓼ ꓢꓴ ꓢꓲ ꓒꓽ ꓔꓯ ꓝꓲ ꓔ ꓥ꓿ ꓮꓽ ꓢꓴ ꓒꓽ ꓣꓳ ꓵ ꓗꓷ ꓟ ꓗꓳꓸ ꓐꓳ ꓠꓯꓸ ꓘꓪ 13 ꓝꓲꓸ ꓗꓪ ꓥꓳ ꓡꓰ ꓖꓳ ꓗꓪ ꓵ ꓗꓷ ꓕꓯ ꓠꓯ ꓡꓳꓹ ꓬꓰˍ ꓟ ꓕꓲ ꓘꓶꓽ ꓠꓯ ꓕꓱ ꓡꓱ ꓥꓳ꓿ ꓪꓴ-ꓢ ꓔꓯ ꓙꓳ ꓒꓴꓽ ꓢꓲ ꓬꓲ ꓕꓴꓽ ꓪ ꓔꓯ ꓒꓴꓽ ꓛꓳ꓿ ꓮ ꓡꓲꓳ ꓐꓯ ꓠꓯ ꓞꓳ ꓤ ꓥ ꓕ ꓑꓳꓸ ꓠꓯ ꓕꓱ ꓡꓱ ꓬꓲꓻ ꓙꓲꓽ ꓙꓳˍ ꓟ ꓥ ꓡꓳ ꓐꓰ ꓕꓱ ꓡꓱ ꓐꓰ ꓐꓯ ꓔ ꓡꓳ ꓥ꓿ ꓖꓳ ꓡꓱ ꓠꓬꓲ ꓠꓬꓲꓽ ꓫꓵꓽ ꓕꓲ ꓫꓵꓽ ꓗꓪ ꓠꓽ ꓠꓲ ꓣꓳ ꓪꓴ-ꓢ ꓔꓯ ꓙꓳ ꓒꓴꓽˍ ꓟ ꓠꓲꓹ ꓟ ꓗꓪ ꓐꓰ ꓣꓳ ꓔꓯ ꓚꓰꓼ ꓢꓴ ꓢꓲ ꓒꓽ ꓔꓯ ꓚꓵ ꓔ ꓠꓬꓲˍ ꓡꓳ꓿ ꓙꓳ ꓒꓴꓽ ꓐꓯˍ ꓟ ꓔ ꓔꓲ ꓛꓳ ꓒꓴꓽ ꓠꓽ ꓠꓲ ꓟꓽ ꓫꓱꓸ ꓡꓯꓽ ꓘꓳ ꓥ꓿ ꓙꓳ ꓒꓴꓽ ꓐꓯ ꓓꓽ ꓟ ꓠꓲ ꓕꓯ ꓥꓳ ꓗꓪ ꓠꓬꓲ ꓬꓰ ꓗꓷ ꓐꓯˍ ꓥꓳ ꓡꓰ ꓪ ꓕꓽ ꓛꓳ ꓒꓴꓽ ꓐꓯ ꓓꓽ ꓟ ꓠꓲ ꓦꓬꓼ ꓗꓬꓼ ꓬꓰ ꓟ ꓥꓳ ꓥ꓿ ꓖꓳ ꓡꓱ ꓥ ꓟꓲ ꓣꓳ ꓪꓴ-ꓢ ꓔꓯ ꓠꓯ ꓦꓬꓼ ꓗꓬꓼ ꓟ ꓕꓯꓽ ꓢꓲ ꓗꓪ ꓥꓳ ꓡꓰ ꓪꓴꓸ ꓟ ꓕꓯꓽ ꓢꓲ ꓗꓪ ꓪꓴꓸ ꓟ ꓡꓰ ꓟꓽ ꓞꓲ ꓗꓪ ꓙꓳ ꓒꓴꓽ ꓬꓰ ꓗꓷ ꓠ ꓔ ꓥ꓿ ꓮ ꓔ ꓠꓲ ꓬꓰ ꓗꓷ ꓠ ꓔ ꓥ ꓐꓯ ꓕꓯ ꓣꓳ ꓪꓴ-ꓢ ꓣꓳ ꓔꓯ ꓐꓯ ꓟꓴ ꓘꓶꓽ ꓢꓴ ꓥ ꓡꓳ ꓥꓳ ꓡꓰ ꓙꓲˍ ꓟ ꓬꓲ ꓢꓴ ꓔꓯ ꓙꓲˍ ꓟ ꓬꓲ ꓖꓶ ꓟꓽ ꓙꓲˍ ꓟ ꓬꓲ ꓢꓴ ꓔꓯ ꓠꓲ ꓪꓴ-ꓢ ꓠꓽ ꓠꓲ ꓬꓲ ꓖꓳ ꓡꓱ ꓡꓳꓹ ꓬꓰˍ ꓟ ꓕꓲ ꓠꓬꓲ ꓗꓪ ꓠꓬ ꓣꓳ ꓬꓲ ꓔ ꓟ ꓮꓽ ꓙꓵ ꓔꓯ ꓬꓲ ꓠꓽ ꓠꓲ ꓟꓲ ꓓꓳ ꓡ ꓢꓲ ꓣꓳ ꓔꓯ ꓐꓯ ꓟꓴ ꓘꓶꓽ ꓢꓴ ꓥ꓿ ꓖꓳ ꓠꓬꓲ ꓣꓳ ꓠꓽ ꓠꓲ ꓪꓴ-ꓢ ꓔꓯ ꓠꓽ ꓠꓲ ꓙꓳ ꓒꓴꓽ ꓠ ꓔ ꓥ ꓟꓽ ꓥ꓿ ꓖꓳ ꓕꓯ ꓣꓳ ꓡ ꓞꓳ ꓔꓯ ꓠꓽ ꓠꓲ ꓛꓳ ꓒꓴꓽ ꓡꓯꓽ ꓘꓳ ꓠ ꓔ ꓥ ꓟꓽ ꓥ꓿ ꓡ ꓞꓳ ꓔꓯ ꓠꓽ ꓠꓲ ꓣꓳ ꓙꓳ ꓟꓽ ꓛꓵˍ ꓟꓽ ꓥ꓿ ꓮ ꓡꓲꓳ ꓐꓯ ꓠꓯ ꓤ ꓡ ꓞꓳ ꓠꓽ ꓣꓳ ꓔꓯ ꓣꓳ ꓔꓯ ꓢꓰꓼ ꓟꓽ ꓐ ꓡ ꓥꓳ ꓡꓰ꓾ ꓣꓳ ꓦ ꓕꓲ ꓑꓳꓸ ꓪꓴꓸ ꓔꓯ ꓢꓰꓼ ꓐ ꓡ ꓢꓴ ꓡ ꓞꓳ ꓠꓽ ꓠꓲ ꓟꓽ ꓥ꓿ ꓪꓴ-ꓢ ꓢꓲ ꓥ ꓖꓳ ꓠꓬꓲ ꓣꓳ ꓠꓲ ꓪꓴ-ꓢ ꓔꓯ ꓢꓲ ꓠꓬꓲ ꓙꓳ ꓒꓴꓽ ꓙꓲꓽ ꓙꓳˍ ꓥ꓿ ꓖꓳ ꓠꓬꓲ ꓣꓳ ꓙꓳ ꓒꓴꓽˍ ꓟ ꓘꓴꓽ ꓠꓯꓸꓼ ꓗꓪ ꓐꓰ ꓟꓽ ꓥ꓿ ꓪꓴ-ꓢ ꓔꓯ ꓙꓳ ꓒꓴꓽˍ ꓟ ꓘꓴꓽ ꓠꓯꓸꓼ ꓗꓪ ꓐꓰ ꓣꓳ ꓠꓽ ꓠꓲ ꓣꓳ ꓕꓲ ꓡꓲ ꓬꓰ ꓕꓯ ꓪꓴ-ꓢ ꓠꓲꓹ ꓡꓶꓽ ꓗꓪ ꓪꓽ꓾ ꓕꓲ ꓡꓲ ꓬꓰ ꓕꓯ ꓪꓴ-ꓢ ꓠꓲꓹ ꓡꓶꓽ ꓗꓪ ꓟꓽ ꓪꓽ ꓐꓯ ꓓꓽ ꓟ ꓔꓲ ꓣꓳ ꓠꓽ ꓠꓲ ꓒꓯꓽ ꓦꓰꓽ ꓗꓴ ꓢꓲ ꓠꓲꓹ ꓟꓽ ꓥ꓿ ꓪꓴ-ꓢ ꓔꓱꓹ ꓗꓪ ꓪꓴ-ꓢ ꓟꓲꓽ ꓙꓬ ꓗꓪ ꓡꓴ ꓡꓴ ꓔꓱꓹ ꓔꓱꓹ ꓐꓰ ꓣꓳ ꓠꓽ ꓠꓲ ꓕꓲ ꓐꓰ ꓛꓳ ꓫꓱꓽ ꓣꓱꓽ ꓬꓰ ꓠ ꓗꓹ ꓟ ꓥ ꓡꓳ꓿ ꓪꓴ-ꓢ ꓤ ꓠꓴ ꓠꓯ ꓪꓴ-ꓢ ꓤ ꓠꓴ ꓥ ꓟ ꓡꓰ ꓐꓰ ꓛꓳ ꓙꓳ ꓠ ꓗꓹ ꓟ ꓥ ꓡꓳ꓿ ꓥꓳ ꓡꓰ ꓣꓳ ꓕꓲ ꓡꓲ ꓬꓰ ꓥꓳ ꓐꓯ ꓕꓯ ꓠꓯ ꓪꓴ-ꓢ ꓔꓯ ꓙꓳ ꓒꓴꓽˍ ꓟ ꓬꓲ ꓟꓸ ꓟꓲ ꓥꓳ꓿ ꓟꓴꓽ ꓗꓪ ꓝꓲ ꓓꓴ ꓥ ꓟꓲ ꓟꓽ ꓥ꓿ ꓟꓴꓽ ꓗꓪ ꓝꓲ ꓓꓴ ꓥ ꓟꓲ ꓕꓱ ꓡꓱ ꓐꓰ ꓐꓯ ꓔ ꓡꓳ ꓥ꓿ ꓟꓴꓽ ꓗꓪ ꓝꓲ ꓓꓴ ꓡꓰ ꓢꓯꓼ ꓓꓽ ꓟꓴ ꓖꓶ ꓓꓴ ꓕꓴ ꓗꓪ ꓥꓳ ꓡꓰ ꓟꓴꓽ ꓗꓪ ꓝꓲ ꓓꓴ ꓥ ꓟꓲ ꓢꓯꓼ ꓓꓽ ꓟ ꓡꓰ ꓘꓴ ꓢꓲ ꓠꓲ ꓪꓴ-ꓢ ꓔꓯ ꓙꓳ ꓒꓴꓽ ꓬꓲ ꓔꓯ ꓟꓬꓱ ꓓꓳꓽ ꓖꓶ ꓐꓰ ꓕꓱ ꓡꓱ ꓐꓰ ꓐꓯ ꓔ ꓡꓳ꓿ ꓟꓴ ꓖꓶ ꓓꓴ ꓕꓴ 14 ꓕꓱ ꓗꓪ ꓥ ꓕꓱ ꓡꓱ ꓐꓰ ꓟꓸ ꓖꓶ ꓔ ꓟ ꓔꓯ ꓐꓯ ꓔ ꓟ ꓔꓯ ꓥ ꓟꓲ ꓐꓯ ꓘꓶ ꓥ ꓟꓲ ꓕꓱ ꓡꓱ ꓐꓰ ꓙꓳˍ ꓡꓳ꓿ ꓖꓳ ꓠꓬꓲ ꓣꓳ ꓪꓴ-ꓢ ꓬꓲ ꓙꓳ ꓒꓴꓽ ꓠ ꓗꓹ ꓫꓵꓽ ꓪꓴ-ꓢ ꓥ ꓟꓽ ꓥ꓿ ꓖꓳ ꓠꓬꓲ ꓮ ꓡꓲꓳ ꓐꓯ ꓠꓯ ꓥꓳ ꓡꓰ ꓕꓲ ꓟꓸ ꓟꓲ ꓚ ꓒ ꓕꓳ 12 ꓕꓱ 44 ꓝꓲꓸ ꓗꓪ ꓥ ꓟꓲ ꓕꓱ ꓡꓱ ꓐꓰ ꓐꓯ ꓔ ꓡꓳ꓿ ꓥꓳ ꓡꓰ ꓘꓳ ꓫꓱ ꓫꓱ ꓗꓪ ꓬꓰˍ ꓟ ꓮꓽ ꓙꓵ ꓔꓯ ꓥ ꓟꓲ ꓬꓲ ꓠꓽ ꓠꓲ ꓟꓲ ꓓꓳ ꓡ ꓢꓴ ꓥ ꓡꓳ ꓐꓯ꓿ ꓟꓲ ꓓꓳ ꓡ ꓢꓲ ꓠꓲ ꓐꓯ ꓟꓴ ꓘꓶꓽ ꓢꓴ ꓥ ꓡꓳ꓿ ꓣꓳ ꓪꓴ-ꓢ ꓠꓯ ꓖꓳ ꓡꓱ ꓠꓬꓲ ꓣꓳ ꓠꓽ ꓠꓲ ꓕꓲ ꓬꓲ ꓕꓽ ꓪꓴ-ꓢ ꓠꓲ ꓟꓽ ꓟꓳˍ꓾ ꓕꓲ ꓬꓲ ꓕꓽ ꓠꓲ ꓪꓴ-ꓢ ꓟꓳˍ ꓐꓰ ꓫꓵꓽ ꓟꓽ ꓙꓳˍ ꓥꓳ ꓡꓰ꓿ ꓮ ꓡꓲ ꓫꓵꓽ ꓗꓪ ꓮ ꓡꓲ ꓕꓲ ꓗꓴ ꓮ ꓡꓲ ꓕꓲ ꓟꓲ ꓠꓯ ꓡꓴꓸ ꓡꓴꓸ ꓕꓲ ꓡꓴꓸ ꓡꓴꓸ ꓟ ꓮꓽ ꓙꓵ ꓠꓽ ꓠꓲ ꓪꓴ-ꓢ ꓟꓲꓽ ꓙꓬ ꓗꓪ ꓠꓲ ꓫꓬꓽ ꓫꓬꓽ ꓡꓰ ꓥꓳ ꓥ꓿ ꓡ ꓞꓳ ꓟꓳˍ ꓡ ꓞꓳ ꓟꓳꓽ ꓟꓳˍ ꓐꓯ ꓓꓴ ꓟꓽ ꓙꓳ꓿ ꓣꓳ ꓬꓰˍ ꓟ ꓮꓽ ꓙꓵ ꓠꓽ ꓠꓲ ꓪꓴ-ꓢ ꓠꓽ ꓠꓲ ꓟꓴ ꓘꓴ ꓢꓴ ꓥ꓿ ꓣꓳ ꓬꓰˍ ꓟ ꓮꓽ ꓙꓵ ꓔꓯ ꓪꓴ-ꓢ ꓠꓲ ꓟꓲ ꓓꓳ ꓡ ꓢꓲ ꓠꓲ ꓐꓯ ꓟꓴ ꓘꓴ ꓢꓴ ꓥ ꓥ꓿ ꓖꓳ ꓡ ꓠꓲ ꓣꓳ ꓠꓽ ꓠꓲ ꓪꓴ-ꓢ ꓔꓯ ꓠꓽ ꓠꓲ ꓙꓳ ꓒꓴꓽ ꓠ ꓔ ꓥ꓿ ꓖꓳ ꓕꓯ ꓢꓲ ꓠꓲ ꓥꓳ ꓡꓰ ꓣꓳ ꓪꓴ-ꓢ ꓔꓯ ꓙꓳ ꓒꓴꓽˍ ꓟ ꓘꓴꓽ ꓠꓯꓸ ꓗꓪ ꓐꓰ ꓠꓲꓹ ꓟ ꓘꓴꓽ ꓠꓯꓸ ꓗꓪ ꓐꓰ ꓥꓳ ꓡꓰ ꓪꓴ-ꓢ ꓔꓯ ꓣꓳ ꓔꓯ ꓚꓰꓼ ꓢꓴ ꓪꓴ-ꓢ ꓔꓯ ꓚꓵ ꓔ ꓓꓴ ꓙꓽ ꓛꓲ ꓝꓲ ꓐꓰ ꓕꓱ ꓡꓱ ꓐꓰ ꓢꓯꓼ ꓖꓶ ꓡꓰ ꓗꓴ ꓠꓲꓹ ꓫꓵˍ ꓟ ꓥ ꓡꓳ꓿ ꓝꓮꓲ ꓠꓯ ꓥꓳꓽ ꓙꓳ ꓕꓳ ꓶ 8 ꓕꓱ 13 ꓝꓲꓸ ꓗꓪ꓾ ꓥꓳꓽ ꓙꓳ ꓕꓳ ꓶ 8 ꓕꓱ 13 ꓝꓲꓸ ꓗꓪ ꓥ ꓟꓲ ꓥ ꓪꓴ-ꓢ ꓔꓯ ꓙꓳ ꓒꓴꓽ ꓢꓴ ꓠꓽ ꓥꓶˍ ꓟ ꓔꓯ ꓠꓲꓹ ꓙꓳˍ ꓡꓳ ꓐꓯˍ ꓡꓳ ꓥꓳ꓿ ꓖꓳ ꓡꓱ ꓠꓲ ꓥꓶˍ ꓟ ꓐꓯ ꓕꓽ ꓠꓲ ꓟꓽ ꓙꓽˍ ꓟ ꓥꓳ꓾ ꓪꓴ-ꓢ ꓠꓲꓹ ꓡꓶꓽ ꓟꓽ ꓙꓳˍ ꓟ ꓥꓳ ꓟꓽ ꓥ꓿ ꓖꓳ ꓡꓱ ꓠꓲ ꓣꓳ ꓠꓽ ꓠꓲ ꓪꓴ-ꓢ ꓔꓯ ꓙꓳ ꓒꓴꓽ ꓢꓴ ꓕꓲ ꓣꓳ ꓛꓱꓼ ꓠꓲꓹ ꓫꓵˍ ꓒꓲꓼ ꓠꓲꓹ ꓫꓵˍ ꓥꓳ ꓐꓯ ꓕꓯ ꓠꓯ ꓣꓳ ꓠꓽ ꓠꓲ ꓥꓶˍ ꓟ ꓟꓽ ꓙꓲ ꓫꓵꓽ ꓪꓴ-ꓢ ꓠꓲꓹ ꓡꓶꓽ ꓟꓽ ꓘꓳ ꓫꓵꓽ ꓕꓲ ꓫꓵꓽ ꓡꓰ ꓣꓳ ꓠꓽ ꓠꓲ ꓟꓽ ꓬꓰ ꓪ ꓠꓹ ꓟ ꓐꓱ ꓣꓳ ꓠꓽ ꓠꓲ ꓤ ꓟꓳ ꓠ ꓗꓹ ꓥ꓾ ꓧꓪꓸ ꓛꓲ ꓠ ꓗꓹ ꓥ ꓟꓽ ꓥ꓿ ꓖꓳ ꓡꓱ ꓠꓲ ꓣꓳ ꓕꓲ ꓡꓬ ꓐꓰ ꓪꓴ-ꓢ ꓔꓯ ꓙꓳ ꓒꓴˍ ꓟ ꓥꓳ ꓡꓰ ꓪꓴ-ꓢ ꓠꓲꓹ ꓡꓶꓽ ꓟꓽ ꓥ ꓟ ꓔꓯ ꓣꓳ ꓠꓬꓲ ꓤ ꓟꓳ ꓢꓲ ꓠꓲ ꓬꓲ ꓔꓯ ꓦ ꓡꓱ ꓐꓳ ꓐꓳ ꓡꓰ ꓬꓰ ꓢꓲ ꓠꓲ ꓥꓳ ꓡꓰ ꓣꓳ ꓠꓬꓲ ꓗꓹ ꓛꓲ ꓛꓲˍ ꓡꓰ ꓥꓳ ꓡꓰ ꓣꓳ ꓠꓽ ꓠꓲ ꓬꓲ ꓔꓯ ꓙꓳ ꓒꓴ ꓠꓯꓹ ꓡꓳ ꓐꓰ ꓕꓱ ꓡꓱ ꓐꓰ ꓢꓯꓼ ꓖꓶ ꓡꓯ ꓘꓳ ꓠꓲꓹ ꓫꓵˍ ꓟ ꓥ ꓡꓳ꓿ ꓝꓮꓲ ꓢ ꓟ ꓕꓲ ꓟ ꓗꓪ ꓠꓯ ꓣꓳ ꓪꓴ-ꓢ ꓔꓯ ꓚꓰꓼ ꓢꓴ ꓪꓴ-ꓢ ꓔꓯ ꓮ ꓡꓲ ꓐꓰ ꓚꓵ ꓔ ꓠꓯꓹ ꓡ ꓐꓯ ꓕꓯ ꓠꓯ ꓬꓲ ꓕꓳ ꓪ ꓔꓯ ꓒꓴ ꓞꓳ ꓔꓬ ꓟ ꓗꓪ ꓐꓰ ꓬꓲ ꓔꓯ ꓚꓵ ꓔ ꓟ ꓥ꓿ ꓢꓴ ꓑ ꓣꓱꓽ ꓗꓳ ꓗꓷ ꓥꓪ 13 ꓝꓲ 14 ꓝꓲ ꓘꓴ ꓠꓯꓸ ꓗꓪ ꓬꓳ-ꓦ ꓕꓳ 14 ꓕꓱ 15 ꓝꓲ ꓗꓪ ꓥ ꓟꓲ ꓥꓪ ꓔꓯ ꓠꓲꓹ ꓠꓴ ꓢꓲ ꓠꓯ ꓥꓪ ꓐꓯ ꓘꓶ ꓔꓯ ꓒꓴ ꓞꓳ ꓥꓳ ꓐꓰ ꓐꓯˍ ꓡꓳ꓿ ꓥꓳ ꓡꓰ ꓣꓳ ꓕꓱ ꓗꓪ ꓪꓽ ꓘꓴ ꓗꓪ ꓕꓲ ꓠꓽ ꓡꓰ ꓕꓲ ꓠꓽ ꓡ ꓢꓲ ꓣꓳ ꓟꓴꓽ ꓖꓪ ꓪꓴ-ꓢ ꓔꓯ ꓠꓲꓹ ꓠꓴˍ ꓡꓳ ꓐꓰ ꓢꓲ ꓠꓲ ꓟꓴꓽ ꓖꓪ ꓬꓲ ꓞꓲ ꓫꓵꓽ ꓛꓲ ꓐꓴ ꓟꓴꓽ ꓖꓪ ꓗꓪ ꓐꓰ ꓘꓪ ꓬꓰ ꓗꓪ ꓐꓰ ꓓꓳ ꓟꓳꓸ ꓟꓴꓽ ꓖꓪ ꓗꓪ ꓐꓰ ꓣꓳ ꓪꓴ-ꓢ ꓔꓯ ꓮꓽ ꓟꓬꓹ ꓫꓱꓸ ꓖꓶ ꓔꓬ ꓡꓳ꓿ ꓥꓪ ꓣꓳ ꓬꓲ ꓔꓯ ꓠꓲꓹ ꓠꓴˍ ꓥ꓾ ꓪꓴ-ꓢ ꓠꓴ ꓔꓯ ꓠꓲꓹ ꓠꓴˍ ꓥ꓾ ꓠꓴ ꓔꓯ ꓫꓸ ꓟꓳˍ ꓥ ꓐꓰ ꓣꓳ ꓟꓷꓽ ꓠꓷꓹ ꓠꓽ ꓠꓲ ꓕꓱ ꓡꓱ ꓐꓯ ꓔꓬ ꓥꓳ꓿ ꓖꓳ ꓡꓱ ꓐꓯ ꓥ ꓟꓲ ꓣꓳ ꓠꓲꓹ ꓟ ꓘꓴ ꓠꓯꓸ ꓗꓪ ꓣꓳ ꓒꓴ ꓛꓳˍ ꓟ ꓬꓰˍ ꓟ ꓕꓱ ꓟ ꓟꓽ ꓙꓳˍ ꓥꓳ ꓐꓯ ꓕꓯ ꓠꓲ ꓮꓽ ꓔꓳ ꓔꓲ ꓥꓳ꓿ ꓟꓽ ꓖꓳ ꓠꓲ ꓣꓳ ꓟꓷꓽ ꓠꓷꓹ ꓗꓪ ꓪꓴ-ꓢ ꓔꓯ ꓠꓲꓹ ꓠꓴˍ ꓡꓳ ꓐꓯˍ ꓟ ꓡꓰ ꓐꓰ ꓪꓴ-ꓢ ꓒꓽ ꓬꓰ-ꓢꓴ ꓥꓳ ꓬꓲ ꓔꓯ ꓠꓲꓹ ꓠꓴ ꓢꓴ ꓠꓽ ꓠꓲ ꓬꓲ ꓐꓯ ꓘꓶ ꓔꓯ ꓒꓴ ꓛꓳˍ ꓐꓯˍ ꓟ ꓡꓰ ꓐꓰ ꓣꓳ ꓥ ꓟꓲ ꓬꓲ ꓐꓯ ꓘꓶ ꓔꓯ ꓒꓴ ꓛꓳ ꓠ ꓡꓳ ꓢꓴ ꓬꓲ ꓠ ꓔ ꓥ꓿ ꓥ ꓬ-ꓗꓴ ꓕꓳ 4 ꓕꓱ 17 ꓝꓲ ꓗꓪ ꓐꓯ ꓔ ꓟ ꓡꓰ ꓥꓳ ꓡꓰ ꓢꓷꓸ ꓢꓷꓸ ꓟꓽ ꓬꓰˍ ꓟ ꓠꓯ ꓚꓴꓲ ꓥ ꓡꓳ ꓐꓯ꓿ ꓖꓳ ꓠꓲ ꓕꓱ ꓡꓱ ꓬꓰˍ ꓠꓯ ꓙꓲˍ ꓥ ꓐꓰ ꓢꓷꓸ ꓢꓷꓸ ꓟꓽ ꓬꓰ ꓥꓳ ꓐꓯ ꓠꓴ ꓟꓽ ꓒꓴ ꓛꓳ ꓥꓳ ꓐꓯ ꓠꓽ ꓠꓲ ꓠꓴ ꓐꓱ ꓖꓶ ꓠꓽ ꓠꓲ ꓚꓴꓲ ꓥꓳ ꓐꓰ ꓕꓱ ꓡꓱ ꓐꓰ ꓐꓯˍ ꓡꓳ꓿ ꓥꓳ ꓡꓰ ꓮ ꓠꓱ ꓮꓸ ꓓꓯ ꓬꓲ ꓪꓽ ꓥ ꓟꓲ ꓢꓷꓸ ꓢꓷꓸ ꓜꓽˍ ꓟ ꓗꓪ ꓐꓰ ꓡꓰ ꓚꓴꓲ ꓛꓱꓼ ꓡ ꓟ ꓟꓽ ꓥ꓿ ꓥꓳ ꓡꓰ ꓠꓻ ꓐ ꓕꓲ ꓠꓽ ꓠꓲ ꓪꓴ-ꓢ ꓔꓯ ꓟꓽ ꓠ ꓡꓳꓸˍ ꓟ ꓗꓪ ꓐꓰ ꓚꓴꓲ ꓒꓬꓱꓼ ꓡ ꓟ ꓥ ꓡꓳ꓿ ꓥꓳ ꓡꓰ ꓬꓲ ꓢꓷꓸ ꓥꓳ ꓢꓷꓸ ꓥ ꓖꓳ ꓡꓱ ꓐꓯ ꓥ ꓬꓲ ꓟꓽ ꓒꓴ ꓛꓳ ꓥ ꓟꓽ ꓠ ꓡꓳꓸˍ ꓟ ꓑꓶꓸ ꓓꓴ ꓕꓱ ꓡꓱ ꓐꓰ ꓚꓴꓲ ꓙꓳ ꓡ ꓟ ꓔꓯ ꓥ ꓟꓲ ꓣꓳ ꓕꓱ ꓡꓱ ꓐꓰ ꓡꓳꓸ ꓟꓳ ꓪ ꓓꓻˍ ꓡꓳ꓿ ꓥ ꓖꓳ ꓡꓱ ꓠꓲ ꓬ-ꓗꓴ ꓕꓳ 1 ꓕꓱ 22 ꓝꓲ 25 ꓝꓲ ꓗꓪ ꓐꓰ ꓥ ꓟꓲ ꓥꓳ ꓡꓰ ꓮꓽ ꓟꓬꓹ ꓐꓯ ꓔ ꓡꓳ꓿ ꓥꓳ ꓡꓰ ꓑ ꓙꓽˍ ꓟ ꓡꓰ ꓟꓽ ꓥ ꓥ ꓥꓳ ꓡꓰ ꓑ ꓙꓽˍ ꓟ ꓡꓰ ꓟꓽ ꓬꓰ ꓬꓰ ꓥꓳ ꓡꓰ ꓒꓴ ꓛꓳ ꓢꓴ ꓬꓰ ꓠꓬ ꓡꓳ꓿ ꓟꓽ ꓥ ꓠꓲ ꓚꓲ ꓛꓬ ꓔꓯ ꓗꓶꓸ ꓢꓴ ꓥ ꓐꓰ ꓕꓱ ꓡꓱ ꓐꓰ ꓐꓯ ꓔ ꓟ ꓥ ꓟꓲ ꓙꓳˍ ꓢꓰ ꓡꓳ꓿ ꓥ ꓖꓳ ꓠꓲ ꓣꓳ ꓟꓸ ꓟꓲ ꓢꓲꓽ ꓫꓬ ꓕꓳ ꓶ ꓪꓽ ꓘꓴ ꓗꓪ ꓕꓲ ꓠꓽ ꓡꓰ ꓕꓲ ꓠꓽ ꓠꓹ ꓠꓹ ꓘꓳ ꓣꓴ ꓔꓬ ꓟ ꓮꓽ ꓙꓵ ꓣꓳ ꓠ ꓠꓹ ꓕꓲ ꓛꓱꓽ ꓠ ꓠꓹ ꓕꓲ ꓛꓱꓽ ꓓꓳ ꓥꓳ ꓐꓯ ꓣꓳ ꓐꓱ ꓶ ꓥ ꓟꓲ ꓮꓸ ꓫꓵ ꓙꓲ ꓖꓴ ꓟꓽ ꓙꓳ꓿ ꓟꓸ ꓟꓲ ꓚ ꓢꓴ ꓢꓯꓼ ꓖꓶ ꓢꓴ ꓛꓳꓽ ꓒꓯꓹ ꓛꓳ ꓙ ꓣꓳ ꓔꓯ ꓢꓯꓼ ꓖꓶ ꓡ ꓢꓴ ꓐꓱ ꓶ ꓥ ꓟꓲ ꓮꓸ ꓫꓵ ꓙꓲ ꓖꓴ ꓟꓽ ꓙꓳ꓿ ꓬꓲ ꓪꓽ ꓐꓯ ꓥ ꓮꓽ ꓔꓳ ꓐꓯ ꓐꓯ ꓪꓴꓽ ꓧꓶˍ ꓟ ꓡꓰ ꓥꓳ ꓥꓳ ꓡꓰ꓿ ꓖꓳ ꓡꓱ ꓐꓯ ꓥ ꓟꓲ ꓣꓳ ꓕꓲ ꓘꓶꓽ ꓑ ꓙꓽ ꓟꓶ ꓕꓲ ꓘꓶꓽ ꓣꓳ ꓠꓲꓹ ꓟ ꓘꓳ ꓠꓯꓸ ꓗꓪ ꓚꓵ ꓔ ꓢꓲ ꓠꓲ ꓒꓴꓽ ꓛꓳ ꓪꓴꓸ ꓟ ꓔꓯ ꓣꓳ ꓒꓴꓽ ꓛꓳ ꓐ ꓡ ꓠꓹ ꓟ ꓬꓲ ꓛꓳ ꓬꓲ ꓐ ꓡ ꓠꓹ ꓟ ꓣꓳ ꓮꓽ ꓘꓶꓸ ꓢꓯꓼ ꓕꓴˍ ꓥꓳ ꓐꓯ ꓠꓽ ꓠꓲ ꓠꓴ ꓐꓱ ꓥ ꓟꓲ ꓙꓲ ꓖꓴ ꓙꓳˍ ꓥꓳ꓿ ꓚ ꓢꓴ ꓐꓱ ꓶ ꓥ ꓟꓲ ꓙꓲ ꓪꓴ-ꓢ ꓡꓯꓼ ꓫꓴ ꓪ ꓥꓳ ꓟꓶ ꓥ꓿ ꓖꓳ ꓡꓱ ꓠꓲ ꓣꓳ ꓟꓽ ꓓ ꓟ ꓠꓯ ꓣꓳ ꓪꓴ-ꓢ ꓠ ꓠꓹ ꓟ ꓡꓰ ꓟꓽ ꓞꓲ ꓣꓳ ꓒꓴꓽ ꓛꓳˍ ꓟ ꓕꓱ ꓟ ꓥ ꓟꓲ ꓙꓳ ꓠ ꓔ ꓥ ꓐꓰ ꓕꓱ ꓡꓱ ꓐꓰ ꓐꓯ ꓠꓲꓹ ꓫꓵˍ ꓟ ꓥ ꓡꓳ ꓥ꓿ ꓖꓳ ꓡꓱ ꓠꓲ ꓠꓲꓹ ꓟꓲ ꓟꓸ ꓟꓲ ꓚ ꓒ ꓕꓳ 12 ꓕꓱ 1 ꓝꓲꓸ ꓗꓪ ꓐꓰ 4 ꓝꓲꓸ ꓗꓪ ꓟ ꓥꓳ ꓡꓰ ꓟꓸ ꓟꓲ ꓔꓯ ꓓꓴ ꓓꓴ ꓤ ꓥꓳ ꓡꓰ ꓬꓯꓼ ꓙꓳ ꓢꓴ ꓔꓯ ꓢꓯꓼ ꓖꓶ ꓡꓯꓽ ꓘꓳ ꓗꓷ ꓟ ꓠꓯ ꓣꓳ ꓠꓯ ꓣꓳ ꓢꓯꓸ ꓔꓬ ꓐ ꓡ ꓕꓽ ꓣꓳ ꓬꓲ ꓐ ꓡ ꓕꓽ ꓥꓳ ꓡꓰ ꓣꓳ ꓬꓲ ꓟꓽ ꓐ ꓡ ꓟ ꓦꓬꓼ ꓠꓬꓲ ꓗꓪ ꓟꓽ ꓗꓷ ꓡꓰ ꓦꓬꓼ ꓠꓬꓲ ꓖꓳ ꓕꓲ ꓦꓬꓼ ꓠꓬꓲ ꓟ ꓣꓳ ꓔꓯ ꓟꓽ ꓛꓲ ꓡ ꓢꓰꓽ ꓕꓯ ꓠꓲ ꓣꓳ ꓠꓽ ꓠꓲ ꓣꓳ ꓔꓯ ꓚꓰꓼ ꓢꓴ ꓪꓴ-ꓢ ꓔꓯ ꓢꓷꓸ ꓠ ꓔ ꓥ꓿ ꓕꓲ ꓫꓸ ꓟꓳ ꓟ ꓠꓲꓹ ꓟ ꓗꓪ ꓐꓰ ꓣꓳ ꓚꓰꓼ ꓢꓴ ꓪꓴ-ꓢ ꓔꓯ ꓓꓴꓽ ꓙꓽ ꓛꓲ ꓝꓲ꓿ ꓠꓬꓲ ꓙꓳ ꓒꓴˍ ꓟ ꓠꓲꓹ ꓟ ꓗꓪ ꓐꓰ ꓮꓸ ꓫꓵ ꓬꓰ ꓥ ꓟꓲ ꓪꓴ-ꓢ ꓔꓯ ꓙꓳ ꓒꓴˍ ꓟ ꓗꓪ ꓐꓰ ꓡꓴ ꓡꓴ ꓔꓴ ꓔꓴ ꓬꓰˍ ꓟ ꓗꓪ ꓐꓰ ꓪꓴ-ꓢ ꓔꓯ ꓚꓰꓼ ꓢꓴ ꓪꓴ-ꓢ ꓔꓯ ꓓꓴꓽ ꓙꓽ ꓛꓲ ꓝꓲ꓿ ꓢ ꓟ ꓕꓲ ꓟ ꓠꓽ ꓠꓲ ꓥꓳ ꓡꓰ ꓬꓲ ꓐꓯ ꓘꓶ ꓔꓯ ꓣꓳ ꓑ ꓙꓽ ꓟꓶˍ ꓟ ꓡꓰ ꓐꓰ ꓕꓴ ꓪ ꓕꓲ ꓟ ꓔꓯ ꓣꓳ ꓒꓴꓽ ꓛꓳˍ ꓟ ꓗꓪ ꓐꓰ ꓟꓽ ꓥ ꓣꓳ ꓪꓴ-ꓢ ꓔꓯ ꓚꓰꓼ ꓢꓴ ꓪꓴ-ꓢ ꓔꓯ ꓓꓴꓽ ꓙꓽ ꓛꓲ ꓝꓲ ꓥꓳ ꓡꓰ꓿ ꓖꓳ ꓠꓬꓲ ꓣꓳ ꓒꓴꓽ ꓛꓳ ꓐ ꓡ ꓠꓹ ꓟ ꓢꓯꓼ ꓪꓽ ꓪꓴ-ꓢ ꓔꓯ ꓶꓼ ꓓꓰꓽ ꓢꓲ ꓫꓸ ꓟꓳ ꓙꓳ ꓒꓴꓽ ꓒꓴꓽ ꓛꓳ ꓟ ꓗꓪ ꓐꓰ ꓥ ꓣꓳ ꓔꓯ ꓚꓰꓼ ꓢꓴ ꓢꓲ ꓒꓽ ꓪꓴ-ꓢ ꓔꓯ ꓝꓲ ꓔ ꓢꓴ ꓐꓴ ꓣꓳ ꓮꓽ ꓙꓵ ꓢꓴ ꓒꓲꓼ ꓡ ꓝꓲ ꓐꓰ ꓕꓱ ꓡꓱ ꓐꓰ ꓓꓴ ꓓꓴ ꓤ ꓢꓯꓼ ꓖꓶ ꓡꓯꓽ ꓘꓳ ꓟ ꓔꓲ ꓗꓪ ꓛꓲ ꓡꓰ ꓥ ꓡꓳ꓿ ꓮꓽ ꓙꓵ ꓢꓴ ꓔꓯ ꓘꓶ ꓫꓸ ꓟꓳ ꓪ꓿ ꓝꓮꓲ ꓠꓯ ꓣꓳ ꓟꓸ ꓟꓲ ꓕꓱ ꓟ ꓔꓯ ꓣꓳ ꓟꓽ ꓟꓲ ꓡꓲ ꓠꓹ ꓟ ꓐꓱ ꓶ ꓕꓲ ꓡꓲ ꓐꓰ ꓪꓽ ꓘꓴ ꓥꓳ꓿ ꓕꓲ ꓢꓲ ꓕꓲ ꓑ ꓢꓯꓸ ꓔꓬ ꓙꓳ ꓔꓬ ꓟ ꓥ ꓠꓴ ꓐꓹ ꓐ ꓪꓴ-ꓢ ꓠꓴ ꓔꓯ ꓫꓸ ꓟꓳ꓿ ꓐꓹ ꓐ ꓥ ꓡꓳ꓿ ꓠꓴ ꓠꓯ ꓥꓪ ꓠꓴ ꓔꓯ ꓮꓽ ꓘꓶꓸ ꓠꓲꓹ ꓠꓵ ꓢꓲ ꓠꓲ ꓐꓹ ꓐ ꓠꓲꓹ ꓟꓲ ꓗꓪ ꓛꓲ ꓪꓴ-ꓢ ꓠꓴ ꓡꓰ ꓥꓪ ꓠꓴ ꓮꓽ ꓙꓵ ꓢꓴ ꓔꓯ ꓠꓲꓹ ꓟ ꓫꓵ ꓖꓶ ꓡ ꓔꓬ ꓟ ꓥ ꓡꓳ꓿ ꓐꓹ ꓐ ꓖꓳ ꓡꓱ ꓠꓲ ꓠꓴ ꓡꓰ ꓥꓪ ꓠꓴ ꓔꓯ ꓢꓯꓸ ꓔꓬ ꓝꓲˍ ꓟ ꓦꓬꓼ ꓠꓬꓲ ꓤꓲ ꓥ ꓕ ꓑꓳꓸ ꓗꓪ ꓐꓹ ꓐ ꓥꓪ ꓠꓴ ꓠꓯ ꓥꓪ ꓠꓴ ꓔꓯ ꓚꓰꓼ ꓢꓴ ꓢꓲ ꓒꓽ ꓪꓴ-ꓢ ꓠꓴ ꓔꓯ ꓓꓴꓽ ꓙꓽ ꓛꓲ ꓢꓲ ꓠꓹ ꓟ ꓐꓹ ꓐ ꓥꓪ ꓠꓴ ꓠꓲꓹ ꓟꓲ ꓟꓸ ꓟꓲ ꓗꓪ ꓐꓰ ꓐꓹ ꓐ ꓠꓴ ꓐꓯ ꓘꓶ ꓔꓯ ꓒꓴꓽ ꓛꓳˍ ꓟ ꓡꓰ ꓟꓽ ꓞꓲ ꓠꓴ ꓐꓯ ꓘꓶ ꓔꓯ ꓠꓸ ꓠꓹ ꓟ ꓡꓰ ꓟꓽ ꓞꓲ ꓠꓴ ꓔꓯ ꓮ ꓕꓯ ꓥ ꓟꓲ ꓠꓲꓹ ꓟ ꓘꓴ ꓠꓯꓸ ꓗꓪ ꓫꓸ ꓟꓳˍ ꓟ ꓠꓲꓹ ꓟ ꓘꓴ ꓠꓯꓸ ꓗꓪ ꓐꓰ ꓐꓹ ꓐ ꓠꓴ ꓔꓯ ꓚꓵ ꓔ ꓠꓴ ꓔꓯ ꓓꓴꓽ ꓙꓽ ꓛꓲ ꓝꓲ ꓐꓰ ꓥꓪ ꓠꓴ ꓐꓹ ꓐ ꓠꓴ ꓐꓯ ꓘꓶꓽ ꓗꓪ ꓐꓰ ꓕꓱ ꓐꓰ ꓢꓴ ꓙ ꓡꓯꓽ ꓘꓳ ꓟꓸ ꓠꓬꓲ ꓐꓹ ꓐ ꓠꓴ ꓔꓯ ꓫꓸ ꓟꓳ꓿ ꓑ ꓙꓽ ꓟꓸ ꓟ ꓑ ꓙꓽ ꓗꓷ ꓟ ꓟꓸ ꓟꓲ ꓕꓱ ꓟ ꓔꓯ ꓥ ꓟꓲ ꓥꓪ ꓠꓴ ꓠꓲꓹ ꓟ ꓘꓴ ꓠꓯꓸ ꓗꓪ ꓚꓵ ꓔ ꓐ ꓡ ꓢꓲ ꓠꓲ ꓐꓹ ꓐ ꓣꓱꓽ ꓬꓰ ꓛꓳ ꓬꓰ ꓐ ꓡ ꓠꓹ ꓟ ꓠꓴ ꓢꓯꓼ ꓪꓽ ꓡꓴ ꓖꓴ ꓡꓯ ꓐꓰ ꓟꓸ ꓟꓲ ꓟꓽ ꓟꓲ ꓡꓲ ꓠꓹ ꓟ ꓐꓱ ꓶ ꓓꓰꓽ ꓕꓯ ꓬꓰ-ꓢꓴ ꓟꓲ ꓗꓪ ꓐꓰ ꓓꓰꓽ ꓡꓳ꓿ ꓕꓱ ꓡꓱ ꓒꓲ ꓡ ꓝꓲ ꓫꓸ ꓟꓳ ꓪ꓿